ꓮꓽ ꓙꓵ ꓔꓯ ꓧꓪ ꓧꓪ꓿ ꓠꓬꓲ ꓠꓬꓲ ꓟ ꓔꓳ ꓔꓯ RVA ꓡꓲ-ꓢꓴ ꓢꓯꓼ ꓗꓪ ꓐꓰ ꓐꓯ ꓐꓴ ꓩꓴ ꓡ ꓥꓳ꓿ ꓠꓬꓲ ꓠꓬꓲ ꓟ ꓓꓳꓽ ꓐꓴ ꓠꓬ ꓢꓲ-ꓠꓲ ꓡꓳ ꓒꓱ ꓗꓪ ꓟ ꓪꓽ ꓘꓴ ꓦꓲ ꓗꓪ ꓪꓽ ꓘꓴ ꓔꓬ ꓕꓯ ꓮꓸ ꓕꓽ ꓐꓰ ꓗꓸ ꓢꓲ ꓞꓳ ꓙꓳ ꓡ ꓟ ꓫꓵꓽ ꓪꓴ ꓕꓲ ꓟ ꓒꓬꓱꓼ ꓗꓷꓳ ꓐꓯ ꓟ ꓓꓳ꓿ ꓗ-ꓜ-ꓢ-ꓔꓯ ꓐꓰ ꓣ-ꓫꓬ ꓗꓪ ꓬꓲꓻ ꓙ ꓙꓵꓽ ꓟꓶ ꓗꓷ ꓢꓲ ꓡ ꓞꓳ 125,000 ꓣꓳ 250,000 ꓣꓳ ꓟꓽ ꓞꓲ ꓚꓲ ꓛꓬ ꓔꓬ ꓦꓲ ꓔꓯ ꓡꓳ ꓔ ꓬꓰ ꓢꓲ ꓝꓮꓲ ꓕꓲ ꓗ ꓗꓪ ꓚꓵ ꓙꓰ ꓪ ꓟ ꓓꓳꓽ ꓐꓴ ꓥ ꓡꓳ꓿ ꓓꓳꓽ ꓫꓴ ꓐꓴ ꓔꓯ ꓚ ꓢꓲ ꓐꓯ ꓟ ꓖꓶ ꓩꓴ ꓡ ꓥꓳ꓿ ꓢꓲ-ꓠꓲ ꓡꓳ ꓒꓱ ꓗꓪ ꓙꓳˍ ꓟ ꓪꓽ ꓘꓴ ꓦꓲ ꓕꓲ ꓟ ꓗꓪ 2024 ꓘꓳꓼ 4 ꓦ 15 ꓠꓬꓲ ꓠꓻ ꓕꓲ ꓠꓬꓲ ꓕꓯ ꓮꓸ ꓕꓽ ꓐꓰ ꓗꓸ ꓢꓲ ꓞꓳ ꓙꓳ ꓡ ꓟ ꓫꓵꓽ ꓪꓴ ꓕꓲ ꓟ ꓒꓬꓱꓼ ꓗꓷꓳ ꓐꓰ ꓢꓲ ꓪꓽ ꓡꓳ꓿ ꓫꓵꓽ ꓪꓴ ꓖꓳ ꓟ ꓠꓬ ꓮꓳ-ꓢꓴ-ꓣꓲ-ꓡꓲ-ꓬ ꓗꓴꓷꓼ ꓢꓲ-ꓠꓲ ꓡꓳ ꓒꓱ Good Shepherd of Christ ꓪꓽ ꓘꓴ ꓦꓲ ꓗꓪ ꓒꓬꓱꓼ ꓗꓷ ꓟ ꓥ ꓢꓲ ꓮ-ꓢꓲ-ꓣꓲ-ꓬꓴ ꓮꓳ-ꓔꓳ-ꓓꓳ ꓕꓲ ꓒ ꓓꓽ ꓟ ꓟ ꓟꓽ-ꓣꓲ ꓲ-ꓟ-ꓠꓴ-ꓪ ꓐꓰ ꓠꓱꓸ ꓐꓯꓼ ꓢ ꓣꓳ ꓥ ꓟꓲ ꓠꓻ ꓓꓴ ꓓꓴ ꓡꓰꓳ ꓐꓰ ꓢꓲ ꓪꓽ ꓡꓳ꓿ ꓕꓱ ꓡꓱ ꓞꓳ ꓙꓳ ꓡ ꓟ ꓠꓬ ꓙꓵꓻ ꓠꓲꓹ ꓟꓽ ꓫꓱꓸ ꓡꓯꓽ ꓘꓳ ꓟꓽ ꓪ ꓡꓯꓽ ꓘꓳ ꓟ ꓑꓶꓸ ꓓꓴ ꓒꓬꓱꓼ ꓡ ꓟ ꓥ ꓡꓳ ꓐꓰ ꓙꓵꓽ ꓪ ꓙꓳ ꓢꓴ ꓟꓯꓼ ꓐꓴ ꓡꓰ ꓐꓯ ꓡꓳ꓿ ꓔꓲ ꓒ ꓓꓽ ꓟ ꓐꓰ ꓪꓽ ꓘꓴ ꓔꓬ ꓢꓴ ꓐꓴ ꓔꓯ ꓮ ꓕꓽ ꓐꓰ ꓗꓸ ꓢꓲ ꓞꓳ ꓙꓳ ꓗꓷ ꓢꓴ ꓠꓬ 16 ꓘꓳꓼ ꓞꓲ ꓙꓳˍ ꓟ ꓞꓳ ꓡꓯꓸ ꓕꓲ ꓣꓳ ꓥ ꓢꓲ ꓬꓲ ꓔꓯ ꓟꓯꓼ ꓐꓴ ꓡꓰ ꓣꓳ ꓟꓶ ꓡꓰꓳ ꓐꓰ ꓟꓲ ꓢꓲ ꓪꓽ ꓡꓳ꓿ ꓕꓱ ꓟ ꓠꓬ ꓢꓲ-ꓠꓲ ꓡꓳ ꓒꓱ ꓗꓪ ꓢ ꓠꓬꓲ ꓘꓴ ꓠꓯꓸ ꓗꓪ ꓠꓬꓲ ꓧꓪꓹ ꓕꓲ ꓧꓪꓹ ꓮ ꓕꓽ ꓗꓸ ꓟ ꓫꓵꓽ ꓪꓴ ꓒꓬꓱꓼ ꓗꓷ ꓟ ꓥ ꓢꓲ 4 ꓦ 13 ꓠꓬꓲ ꓕꓯ ꓶꓻ ꓤ ꓚ ꓢꓲ ꓪꓴꓽ ꓖꓳ ꓕꓲ ꓟ ꓗꓪ ꓮ ꓕꓽ ꓡꓰ ꓗꓸ ꓢꓲ ꓞꓳ ꓙꓳ ꓗꓷ ꓟ ꓑꓶꓸ ꓓꓴ ꓡ ꓞꓳ ꓞꓳ ꓣꓳ ꓫꓵꓽ ꓗꓷꓳ ꓐꓰ ꓢꓲ ꓪꓽ ꓡꓳ꓿ ꓟꓲ ꓠꓯ ꓗꓪ ꓟꓽ ꓓ ꓫꓵˍ ꓟ ꓬꓲꓻ ꓙ ꓡꓳ ꓘꓴꓽ ꓗꓪ ꓟ ꓠꓻ ꓐ ꓫꓵ ꓥ ꓟ ꓮꓳ ꓬꓲꓻ ꓙ ꓡꓳ ꓗꓪ ꓟ ꓬꓲꓻ ꓙ ꓡꓳ ꓗꓸ ꓐꓴ ꓜꓲꓻ ꓡꓰ ꓟ ꓑꓶꓸ ꓓꓴ ꓗ-ꓜ-ꓢ-ꓔꓯ ꓗꓴꓷꓼ ꓖꓴ ꓪꓴꓸ ꓐꓰ ꓣ-ꓫꓬ ꓗꓴꓷꓼ ꓬꓴ-ꓣꓷ ꓟꓵꓽ ꓐꓴ ꓗꓪ 2024 ꓘꓳꓼ 4 ꓦ 15 ꓠꓬꓲ ꓠꓻ ꓕꓲ ꓠꓬꓲ ꓕꓯ ꓬꓲꓻ ꓙ ꓙꓵꓽ ꓟꓶ ꓗꓷ ꓢꓲ ꓡ ꓞꓳ 125,000 ꓣꓳ 250,000 ꓣꓳ ꓟꓽ ꓞꓲ ꓠꓬ ꓬꓲ ꓪꓽ ꓦꓲ ꓔꓯ ꓡꓳ ꓗꓷ ꓢꓲ ꓛꓲ ꓙꓰ ꓪ ꓡꓰꓳ ꓐꓰ ꓢꓲ ꓪꓽ ꓡꓳ꓿ ꓟꓶꓽ ꓦ ꓓꓽ ꓟ ꓦ ꓡ ꓗꓷ ꓗꓸ ꓠꓯ ꓓꓲ ꓟꓲ ꓗꓪ ꓬꓲꓻ ꓙ ꓙꓵꓽ ꓟꓶ ꓔꓬ ꓕꓯ ꓠꓲ ꓪꓽ ꓐꓴ ꓠꓬ ꓜꓲꓻ ꓡꓰ ꓗꓸ ꓠꓯ ꓣ-ꓫꓬ ꓗꓴꓷꓼ ꓖꓴ ꓟꓶ ꓗꓪ ꓙꓳˍ ꓟ ꓬꓴ-ꓣꓷ ꓟꓵꓽ ꓐꓰ ꓗ-ꓜ-ꓢ-ꓔꓯ ꓗꓴꓷꓼ ꓖꓴ ꓪꓴꓸ ꓐꓴ ꓗꓪ ꓬꓲꓻ ꓙ ꓙꓵꓽ ꓟꓶˍ ꓟ ꓫꓵꓽ ꓪꓴ ꓔꓳ ꓙꓳ ꓔꓬ ꓪ ꓡꓳ꓿ ꓑ-ꓗꓲ-ꓢ-ꓔꓯ ꓗꓪ ꓥ ꓟꓲ ꓗꓳꓸ ꓗꓷ ꓟ ꓢꓲ ꓒꓽ ꓦꓬꓼ ꓠꓬꓲ ꓕꓯ ꓟꓶꓽ ꓦ ꓓꓽ ꓟ ꓦ ꓢꓲ ꓟꓴꓽ ꓖꓴ ꓑꓱꓹ ꓟꓴꓽ ꓖꓴ ꓘꓶꓽˍ ꓟ ꓪꓴꓸ ꓠꓬꓲ ꓡ ꓞꓳ 41 ꓣꓳ ꓫꓴ ꓐꓰ ꓢꓲ ꓪꓽ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿